ꓧꓪ ꓧꓪ ꓕꓱ ꓕꓲ ꓙꓵꓹ ꓡꓲꓽ ꓒꓲꓼ ꓐꓰ ꓫꓸ ꓕꓱ ꓟ ꓙꓵꓽ ꓗꓪ ꓠꓬ ꓡꓲꓽ ꓒꓲꓼ ꓠꓯꓸꓼ ꓗꓪ ꓚꓳ ꓞꓳ ꓫꓵꓽ ꓕꓲ ꓫꓵꓽ ꓟꓶ ꓫꓵꓽ ꓟꓶ ꓙꓬ ꓐꓰ ꓞꓳ ꓫꓵꓽ ꓕꓲ ꓫꓵꓽ ꓟꓴꓽ ꓖꓪꓽ ꓐꓰ ꓫꓸ ꓕꓱ ꓟ ꓚꓱꓽ ꓔꓯ ꓟꓳꓸ ꓠ ꓠꓹ ꓓꓴ ꓬꓰ ꓡꓯ꓿ ꓞꓳ ꓫꓵꓽ ꓕꓲ ꓫꓵꓽ ꓠꓯꓸꓼ ꓗꓪ ꓟꓶ ꓫꓵꓽ ꓟꓶ ꓙꓰꓽ ꓮꓽ ꓟꓬꓹ ꓕꓱ ꓡꓰ ꓙꓳꓽˍ ꓟ ꓥ ꓪ꓿ ꓟꓶ ꓫꓵꓽ ꓟꓶ ꓙꓰꓽ ꓕꓱ ꓟ ꓠꓬ ꓞꓳ ꓤ ꓔꓯ ꓠꓲꓹ ꓟ ꓢ ꓡꓰ ꓝꓲˍ ꓟ꓾ ꓠꓲꓹ ꓟ ꓠ ꓡꓰ ꓝꓲˍ ꓟ꓾ ꓠꓲꓹ ꓟ ꓥꓳ ꓡꓰ ꓝꓲˍ ꓟ꓾ ꓗꓹ ꓛꓲꓽ ꓡꓰ ꓝꓲˍ ꓟ ꓐꓯ ꓥꓳ ꓐꓯ ꓠꓬ ꓠꓲꓹ ꓟ ꓫꓸ ꓡꓰ ꓝꓲˍ ꓟ ꓗꓪ ꓛꓲ ꓕꓱ ꓡꓰ ꓟꓶ ꓐ ꓡ ꓟ ꓙꓳˍ ꓡꓳ꓿ ꓞꓳ ꓫꓵꓽ ꓕꓲ ꓫꓵꓽ ꓠꓯꓸꓼ ꓗꓪ ꓟꓶ ꓫꓵꓽ ꓟꓶ ꓙꓰꓽ ꓠꓬ ꓟꓽ ꓙꓳ ꓟꓽ ꓓ ꓟ ꓕꓲ ꓫꓵꓽ ꓥ ꓪ꓿ ꓕꓱ ꓟ ꓟꓶ ꓫꓵꓽ ꓟꓶ ꓙꓰꓽ ꓪꓴꓸ ꓠꓬꓲ ꓠꓲ ꓗꓹ ꓛꓲ ꓓꓴ ꓑꓮꓲ ꓗꓪ ꓣꓳꓽ ꓗꓹ ꓛꓲ꓾ ꓫꓸ ꓙꓽ ꓓꓴ ꓙꓲꓻ ꓗꓪ ꓣꓳꓽ ꓠꓬ ꓫꓸ ꓙꓽˍ ꓟ ꓟꓶ ꓫꓵꓽ ꓟꓶ ꓙꓰꓽ ꓟꓶ ꓢꓲ ꓣꓳꓽ ꓫꓸ ꓙꓽˍ ꓟ ꓠꓲꓹ ꓟ ꓟꓽ ꓢ ꓟ ꓠꓲꓹ ꓫꓸ ꓟꓬ ꓫꓸ ꓔꓳꓹ ꓜꓳꓽˍ ꓟ ꓔꓯ ꓟꓸ ꓔ ꓟ ꓥ ꓪ꓿ ꓖꓳ ꓡꓱ ꓠꓬꓲ ꓣꓳꓽ ꓙꓲ-ꓢꓴ ꓢꓲ ꓤ ꓒꓬꓱꓼ ꓡ ꓕꓯ ꓕꓱ ꓟ ꓟꓶ ꓫꓵꓽ ꓟꓶ ꓙꓰꓽ ꓗꓪ ꓐꓰ ꓪꓴ-ꓢ ꓔꓯ ꓫꓱꓹ ꓖꓶ ꓠꓹ ꓟ ꓥ ꓟꓲ ꓣꓳ ꓚꓬ ꓡꓳ꓿ ꓣꓳꓽ ꓡꓲ ꓢꓴ ꓫꓵꓽ ꓐꓴ ꓠꓯꓸꓼ ꓗꓪ ꓟꓶ ꓫꓵꓽ ꓟꓶ ꓫꓵꓽ ꓮꓽ ꓟꓬꓸ ꓙꓳˍ ꓟ ꓥ ꓪ꓿ ꓡꓲ ꓢꓴ ꓚ ꓐꓶ ꓦꓲ ꓦꓯꓽ ꓟꓽ ꓛꓴꓽ ꓟꓽ ꓖꓳ ꓙꓱꓽ ꓡꓱꓽ ꓔꓲꓳ ꓟ ꓕꓱ ꓡꓰ ꓕꓲ ꓫꓵꓽ ꓡꓰ ꓕꓲ ꓫꓵꓽ ꓮꓽ ꓟꓬꓸ ꓫꓵꓽ ꓕꓱ ꓡꓰ ꓙꓳˍ ꓟ ꓥ ꓪ꓿ ꓕꓱ ꓟ ꓟꓶ ꓫꓵꓽ ꓟꓶ ꓙꓰꓽ ꓗꓪ ꓐꓰ ꓪꓴ-ꓢ ꓔꓯ ꓫꓱꓹ ꓖꓶ ꓐ ꓡ ꓠꓹ ꓟ ꓣꓳꓽ ꓣꓳ ꓚꓬ ꓡꓳ꓿ ꓝꓮꓲ ꓟꓴꓽ ꓖꓪꓽ꓾ ꓟꓴꓽ ꓖꓪꓽ ꓥ ꓟꓲ ꓮꓽ ꓟꓬꓹ ꓫꓵꓽ ꓕꓱ ꓡꓰ ꓣꓳꓽ ꓙꓳˍ ꓟ ꓥ ꓪ꓿ ꓞꓳ ꓤ ꓕꓲ ꓣꓳ ꓮ ꓡꓲ ꓢꓲ ꓠꓲꓹ ꓟ ꓠꓯꓸꓼ ꓗꓪ ꓔꓳꓹ ꓜꓳꓽ ꓔꓬ ꓟ ꓕꓱ ꓟ ꓔꓯ ꓢꓷꓸ ꓡꓰ ꓠꓹ ꓟ ꓐꓲ ꓶ ꓟꓴꓽ ꓖꓪꓽ ꓗꓪ ꓐꓰ ꓕꓱ ꓡꓰ ꓣꓳꓽ ꓟꓸ ꓖꓶˍ ꓟ ꓥ ꓪ꓿ ꓖꓳ ꓟ ꓡꓰ ꓐꓰ ꓕꓱ ꓡꓰ ꓣꓳꓽ ꓡꓲ ꓢꓴ ꓫꓵꓽ ꓐꓴ ꓠꓯꓸꓼ ꓗꓪ ꓟꓴꓽ ꓖꓪꓽ ꓠꓬ ꓮꓽ ꓟꓬꓹ ꓫꓵꓽ ꓕꓱ ꓡꓰ ꓙꓳˍ ꓟ ꓥ ꓪ꓿ ꓣꓳꓽ ꓡꓲ ꓢꓴ ꓫꓵꓽ ꓠꓯꓸꓼ ꓗꓪ ꓟꓴꓽ ꓖꓪꓽ ꓐꓯˍ ꓟ ꓠꓬ ꓟꓴꓽ ꓖꓪꓽ ꓐꓵˍ ꓟ ꓥꓳꓽ ꓙꓱ ꓣꓳꓹ ꓬꓲꓼ ꓮꓸ ꓫꓸ ꓙꓵˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓮꓽ ꓟꓬꓹ ꓫꓵꓽ ꓕꓱ ꓡꓰ ꓙꓳˍ ꓟ ꓥ ꓪ꓿ ꓗꓸ ꓛꓲˍ ꓟ ꓙꓲ ꓗꓪ ꓖꓪˍ ꓟ ꓙꓳˍ ꓟ ꓡꓰ ꓐꓰ ꓕꓱ ꓡꓰ ꓠꓲꓹ ꓟ ꓫꓸ ꓓꓴ ꓙꓳ ꓫꓸ ꓙꓽ ꓓꓴ ꓙꓳ ꓕꓯ ꓖꓪ ꓟ ꓥ ꓟꓲ ꓕꓱ ꓡꓱ ꓙꓳ ꓟ ꓥ ꓡꓳ꓿ ꓖꓳ ꓡꓱ ꓠꓬꓲ ꓕꓱ ꓟ ꓟꓴꓽ ꓖꓪ ꓗꓪ ꓐꓰ ꓣꓳ ꓠꓬꓲꓸ ꓠꓬꓲ ꓪꓴ-ꓢ ꓔꓯ ꓫꓱꓸ ꓖꓶ ꓐ ꓡ ꓠ ꓣꓳ ꓬꓰ ꓠ ꓗꓹ ꓡꓳ꓿ ꓠꓬꓲꓸ ꓠꓬꓲ ꓖꓳ ꓪꓴꓸ ꓥꓳꓽ ꓗꓪ ꓐꓰ ꓮꓽ ꓒꓴ ꓐꓯˍ ꓟ ꓬꓲ ꓟꓶ ꓥꓳꓽ ꓗꓪ ꓐꓰ ꓛꓳꓽ ꓐꓯˍ ꓟ ꓕꓱ ꓟ ꓢꓳ ꓫꓵꓽ ꓐꓴ ꓠꓯꓸꓼ ꓗꓪ ꓠꓬ ꓬꓲ ꓪꓽ ꓟꓶ ꓫꓵꓽ ꓟꓶ ꓙꓲꓽ ꓗꓪ ꓐꓰ ꓬꓲ ꓪꓽ ꓟꓴꓽ ꓖꓪ ꓢꓯꓼ ꓗꓪ ꓐꓰ ꓪꓴ-ꓢ ꓔꓯ ꓫꓱꓸ ꓖꓶˍ ꓟ ꓡꓲꓽ ꓒꓲꓼ ꓡꓲꓽ ꓐꓰ ꓕꓲ ꓡꓰ ꓫꓱꓸ ꓖꓶˍ ꓟ ꓮꓽ ꓟꓬꓹ ꓕꓱ ꓡꓰ ꓬꓲ ꓪꓽ ꓪꓴꓽ ꓑ ꓐꓯˍ ꓟ ꓢꓯꓼ ꓔꓯ ꓡꓰ ꓠꓲ ꓢ ꓢꓯꓼ ꓡꓲ ꓢꓯꓼ ꓕꓱ ꓡꓰ ꓖꓪ ꓙꓲ ꓠ ꓕꓱ ꓡꓰ ꓬꓰ ꓡ ꓟ ꓮꓽ ꓟꓬꓹ ꓓꓳ ꓡ ꓐꓷ꓿ꓕꓱ ꓟ ꓗꓪ ꓐꓰ ꓪꓴ-ꓢ ꓔꓯ ꓫꓱꓸ ꓖꓶˍ ꓟ ꓮꓽ ꓟꓬꓹ ꓓꓳ ꓡ ꓡꓳ꓿ ꓠꓬꓲꓸ ꓠꓬꓲ ꓣꓳꓽ ꓥ ꓟꓲ ꓣꓳꓽ ꓠꓯꓸꓼ ꓗꓪ ꓥ ꓟꓲ ꓡꓲ ꓢꓴ ꓢꓯꓼ ꓗꓪ ꓐꓰ ꓕꓱ ꓡꓱ ꓬꓰ ꓠꓹ ꓟ ꓣꓳ ꓚꓬ ꓡꓳ꓿ ꓖꓳ ꓕꓯ ꓢꓲ ꓣꓳꓽ ꓡꓲ ꓢꓴ ꓢꓯꓼ ꓟꓽ ꓟꓶꓽ ꓡꓰ ꓮ ꓕꓯꓽ ꓥ ꓟꓲ ꓜꓰꓻ ꓞꓹ ꓟ ꓙꓳ ꓡ ꓓꓴ ꓥꓳ꓿ ꓮ ꓟꓶ ꓣꓳꓽ ꓡꓲ ꓢꓴ ꓫꓵꓽ ꓐꓴ ꓠꓯꓸꓼ ꓗꓪ ꓟꓶ ꓫꓵꓽ ꓟꓶ ꓙꓲꓽ ꓡꓰ ꓠꓬ ꓮꓽ ꓘꓶꓸ ꓟꓶꓽ ꓡꓰˍ ꓪ꓿ ꓟꓶ ꓟꓽ ꓗꓴꓸ ꓔ ꓢꓴ ꓮꓽ ꓘꓶꓸ ꓗꓷ ꓡꓰˍ ꓪ꓿ ꓟꓽ ꓑ ꓙꓽ ꓠꓬꓲ ꓢꓴ ꓡꓰ ꓗꓷ ꓡꓰˍ ꓓꓴ ꓟ ꓥ ꓪ꓿ ꓖꓳ ꓟ ꓡꓰ ꓟꓽ ꓢꓲ ꓬꓳꓸ ꓬꓲꓽ ꓐꓯˍ ꓟ ꓠꓬ ꓠꓲꓽ ꓟꓴꓽ ꓖꓪꓽ ꓢꓲ ꓥ ꓐꓯ ꓢꓲ ꓠꓬꓲꓸ ꓠꓬꓲ ꓬꓳꓸ ꓬꓲꓽ ꓥ ꓟꓲ ꓟꓽ ꓬꓲꓽ꓿ ꓮꓸ ꓫꓸ ꓙꓵˍ ꓟ ꓥ ꓟꓲ ꓟꓽ ꓙꓳ ꓕꓱ ꓡꓱ ꓗꓷ ꓡꓯꓼ ꓓꓴ ꓟ ꓥ ꓪ꓿ ꓖꓳ ꓟ ꓪꓴꓸ ꓠꓬꓲ ꓠꓬꓲ ꓣꓳ ꓡꓲꓽ ꓒꓲꓼ ꓐꓯˍ ꓟ ꓕꓱ ꓟ ꓟꓶ ꓫꓵꓽ ꓟꓶ ꓙꓰꓽ ꓟꓴꓽ ꓖꓪꓽ ꓐꓵˍ ꓟ ꓮꓸ ꓫꓸ ꓙꓵˍ ꓟ ꓣꓳ ꓬꓲꓼ ꓬꓯꓼˍ ꓟ ꓕꓱ ꓟ ꓥ ꓟꓲ ꓟꓶꓽ ꓡꓰˍ ꓪ꓿ ꓠꓬꓲꓸ ꓠꓬꓲ ꓣꓳ ꓪꓴ-ꓢ ꓔꓯ ꓫꓱꓸ ꓖꓶˍ ꓟ ꓠꓯꓸꓼ ꓗꓪ ꓓꓳꓹ ꓟꓴ ꓟꓴꓽ ꓖꓪꓽ ꓐꓯ ꓢꓲ ꓣꓳ ꓖꓪ ꓔꓬ ꓟ ꓥ ꓪ꓿ ꓕꓱ ꓟ ꓓꓳꓹ ꓟꓴ ꓟꓴꓽ ꓖꓪꓽ ꓠꓬ ꓧꓪꓽ ꓒꓴ ꓫꓵꓽ ꓒ ꓐꓴ ꓡꓲꓽ ꓒꓲꓼ ꓟꓴꓽ ꓖꓪꓽ ꓥ ꓡꓳ꓿ ꓬꓲ ꓪꓽ ꓡꓲꓽ ꓒꓲꓼ ꓟꓴꓽ ꓖꓪꓽ ꓥ ꓪ꓿ ꓬꓲ-ꓢꓷ-ꓡꓰ ꓡ ꓞꓳ ꓐꓴ ꓠꓯꓸꓼ ꓗꓪ ꓕꓱ ꓡꓰ ꓠꓬꓲꓸ ꓠꓬꓲ ꓣꓳ ꓖꓪ ꓔꓬ ꓟ ꓡꓰ ꓐꓰ ꓖꓪ ꓟ ꓟꓽ ꓙꓳ ꓐꓷ꓿ ꓖꓳ ꓟ ꓪꓴꓸ ꓠꓬꓲ ꓠꓲ ꓕꓱ ꓟ ꓠꓬ ꓧꓪꓽ ꓒꓴ ꓫꓵꓽ ꓡꓲꓽ ꓒꓲꓼ ꓥ ꓪ꓿ ꓪꓴ-ꓢ ꓟꓴꓽ ꓖꓪꓽ ꓣꓳ ꓕꓱ ꓡꓰ ꓐꓯ ꓓꓴ ꓟꓽ ꓙꓳ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓟꓽ ꓖꓪ ꓟ ꓕꓲ ꓫꓵꓽ ꓔꓯ ꓣꓳ ꓖꓪ ꓔꓬ ꓟ ꓥ ꓟ ꓪꓴꓸ ꓠꓬꓲ ꓠꓲ ꓕꓱ ꓟ ꓠꓬ ꓧꓪꓽ ꓒꓴ ꓫꓵꓽ ꓡꓲꓽ ꓒꓲꓼ ꓔꓯ ꓣꓳ ꓖꓪ ꓔꓬ ꓟ ꓥ ꓪ꓿ ꓧꓪꓽ ꓒꓴ ꓫꓵꓽ ꓡꓲꓽ ꓒꓲꓼ ꓟꓶ ꓫꓵꓽ ꓟꓶ ꓙꓰꓽ ꓔꓯ ꓣꓳ ꓟꓶ ꓢꓷ꓾ ꓧꓪꓽ ꓒꓴ ꓫꓵꓽ ꓟꓴꓽ ꓖꓪꓽ ꓔꓯ ꓖꓪ ꓢꓲ ꓠꓲ ꓪꓴ-ꓢ ꓔꓯ ꓫꓱꓸ ꓖꓶ ꓔꓬ ꓟ ꓥ ꓪ꓿ ꓧꓪꓽ ꓒꓴ ꓫꓵꓽ ꓟꓴꓽ ꓖꓪꓽ ꓗꓪ ꓚꓳꓸ ꓪꓴ-ꓢ ꓔꓯ ꓫꓱꓸ ꓖꓶ ꓙꓰˍ ꓕꓯ ꓠꓬ ꓣꓳ ꓡꓲ ꓢꓴ ꓡꓲꓽ ꓒꓲꓼ ꓟꓴꓽ ꓖꓪꓽ ꓗꓪ ꓚꓳꓸ ꓥ ꓟꓲ ꓪꓴ-ꓢ ꓔꓯ ꓫꓱꓸ ꓖꓶ ꓙꓰ ꓥ꓿ ꓧꓪꓽ ꓒꓴ ꓫꓵꓽ ꓟꓶ ꓫꓵꓽ ꓟꓶ ꓙꓰꓽ ꓗꓪ ꓐꓰ ꓡꓲ ꓠꓲ ꓪꓴ-ꓢ ꓔꓯ ꓫꓱꓸ ꓖꓶ ꓙꓰ ꓕꓯ ꓣꓳ ꓡꓲ ꓢꓴ ꓟꓶ ꓫꓵꓽ ꓟꓶ ꓙꓰꓽ ꓗꓪ ꓥ ꓟꓲ ꓪꓴ-ꓢ ꓔꓯ ꓫꓱꓸ ꓖꓶ ꓙꓰ ꓥ꓿ ꓖꓳ ꓟ ꓪꓴꓸ ꓠꓬꓲ ꓠꓲ ꓟꓸ ꓒ ꓓꓽ ꓕꓲ ꓣꓳ ꓔꓯ ꓡꓲ ꓢꓴ ꓟꓶ ꓫꓵꓽ ꓟꓶ ꓙꓰꓽ ꓟꓶ ꓢꓷ ꓡꓲ ꓢꓴ ꓟꓴꓽ ꓖꓪꓽ ꓖꓪ ꓟꓸ ꓖꓶ ꓡꓯ ꓐꓯ ꓕꓯ ꓟꓸ ꓒ ꓠꓬ ꓓꓳꓹ ꓟꓴ ꓟꓴꓽ ꓖꓪꓽ ꓔꓯꓹ ꓢꓷ ꓖꓪ ꓗꓷ ꓕꓯ ꓧꓪꓽ ꓒꓴ ꓫꓵꓽ ꓒ ꓡꓰ ꓮ ꓡꓲ ꓐꓯ ꓥ ꓐꓯ ꓠꓬ ꓕꓱ ꓟ ꓠꓬ ꓥꓪ ꓠꓴꓽ ꓟꓶ ꓫꓵꓽ ꓟꓶ ꓙꓰꓽ ꓥ꓾ ꓥꓪ ꓠꓴꓽ ꓡꓲꓽ ꓒꓲꓼ ꓟꓴꓽ ꓖꓪꓽ ꓥ꓾ ꓠꓴ ꓪꓽ ꓡꓲꓽ ꓒꓲꓼ ꓟꓴꓽ ꓖꓪꓽ꓾ ꓠꓴ ꓪꓽ ꓡꓲꓽ ꓒꓲꓼ ꓟꓶ ꓫꓵꓽ ꓟꓶ ꓟꓸ ꓖꓶ ꓡꓯ꓿ ꓖꓳ ꓡꓱ ꓢꓲ ꓪꓴ-ꓢ ꓔꓯ ꓫꓱꓸ ꓖꓶ ꓟꓸ ꓖꓶ ꓡꓯ ꓐꓰ ꓕꓱ ꓡꓱ ꓐꓯˍ ꓡꓳ꓿ ꓠꓬꓲꓸ ꓠꓬꓲ ꓠꓴ ꓔꓯ ꓕꓱ ꓡꓱ ꓐꓯ ꓡ ꓕꓯ ꓠꓴ ꓠꓬ ꓮ ꓡꓲ ꓬꓰ ꓓꓴ ꓥ꓿ ꓡꓲ ꓢꓴ ꓡꓲꓽ ꓒꓲꓼ ꓟꓶ ꓫꓵꓽ ꓟꓶ ꓙꓰꓽ ꓠꓴ ꓮ ꓟꓬ ꓗꓪ ꓛꓲ ꓢꓷꓸ ꓔꓯ꓾ ꓡꓲ ꓢꓴ ꓡꓲꓽ ꓒꓲꓼ ꓣꓳꓹ ꓬꓲꓼ ꓠꓴ ꓬꓲꓼ ꓗꓴ ꓔꓯ꓾ ꓟꓴꓽ ꓖꓪꓽ ꓐꓵ ꓗꓴ ꓔꓯ ꓣꓳ ꓓꓵꓽ ꓙꓽ ꓠꓬꓲ ꓓꓴ ꓬꓰ ꓡꓯ꓿ ꓕꓱ ꓟ ꓔꓯ ꓟꓽ ꓟꓶ ꓡꓰ ꓠ ꓮ ꓕꓯ ꓥ ꓟꓲ ꓢꓯꓼ ꓕꓵꓼ ꓔꓬ ꓓꓴ ꓬꓰ ꓡꓯ꓿ ꓕꓱ ꓟ ꓠꓬ ꓡꓲꓽ ꓒꓲꓼ ꓐꓰ ꓫꓸ ꓕꓱ ꓟ ꓚꓱꓹ ꓥ ꓡꓳ꓿